ꓙꓵ ꓢꓴ ꓔꓯ ꓧꓪꓸ ꓧꓪ꓿ ꓠꓬꓲꓸ ꓠꓬꓲ ꓟ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓟꓬ ꓟ ꓗꓴꓷꓼ ꓗꓪ ꓢ ꓦ ꓟ 10 ꓠꓬꓲ ꓗꓪ ꓐꓰ 14 ꓠꓬꓲ ꓘꓴꓽ ꓗꓪ ꓟꓶꓽ ꓞ ꓮꓽ ꓟꓬꓹ ꓞ ꓡ ꓓꓴ ꓙꓳˍ ꓡꓳ ꓐꓰ ꓐꓯ ꓔ ꓟ ꓓꓳꓽ꓿ ꓗꓽ ꓟꓽ ꓓꓲ ꓑꓴ ꓓꓻ ꓡꓳ ꓒꓱ ꓗꓪ ꓙꓳˍ ꓟ ꓠꓯ ꓞꓲꓼ ꓦꓲ ꓗꓪ ꓠꓯ ꓞꓲꓼ ꓮꓽ ꓟꓬꓹ ꓟꓽ ꓙꓳ ꓡꓰˍ ꓟ ꓪꓴꓸ ꓠꓬꓲ ꓠꓻ ꓫꓬꓹ ꓢꓴ ꓐꓴ ꓮꓽ ꓘꓶꓸ ꓛꓲ ꓫꓸ ꓔꓬ ꓟ ꓓꓳꓽ꓿ ꓪꓴ-ꓢ ꓟꓲꓽ ꓟꓯꓻ ꓔꓬ ꓟ ꓟꓬ ꓟ ꓗꓴꓷꓼ ꓗꓪ ꓗ-ꓕꓳ-ꓡꓲ ꓔꓲ ꓒ ꓕꓲ ꓣꓳ ꓟꓽ ꓙꓲ ꓢꓴ ꓐꓴ ꓡꓰ ꓢꓰꓼ ꓗꓷ ꓟ ꓓꓳꓽ꓿ ꓔꓲ ꓒ ꓪꓸ ꓔꓲ ꓩ-ꓣꓷ-ꓢꓲ ꓠꓬ ꓠꓻ ꓔꓬ ꓟ ꓗꓪ ꓐꓰ ꓮꓸ ꓔꓲꓸ ꓤ ꓓꓻ ꓡ ꓟ ꓓꓳꓽ꓿ ꓓꓳꓽ ꓫꓵꓽ ꓐꓯ ꓝꓸ ꓢꓲ ꓐꓯ ꓑꓶ ꓩꓴ ꓡ ꓥꓳ꓿ ꓟꓬ ꓟ ꓗꓴꓷꓼ ꓗꓪ 3 ꓦ ꓟ 10 ꓠꓬꓲ ꓗꓪ ꓐꓰ 14 ꓠꓬꓲ ꓘꓴꓽ ꓗꓪ ꓟꓶꓽ ꓞ ꓮꓽ ꓘꓶꓸ ꓞ ꓡ ꓓꓴ ꓙꓳˍ ꓡꓳ ꓐꓰ ꓐꓯ ꓔ ꓟ ꓓꓳꓽ꓿ 3 ꓦ ꓟ 10 ꓠꓬꓲ 2025 ꓘꓳꓼ ꓕꓯ ꓟꓬ ꓟ ꓗꓴꓷꓼ 10,000 ꓘꓳꓼ ꓔꓯ ꓟꓳꓸ ꓢꓷꓸ ꓠꓲꓹ ꓙꓳ ꓢꓴ ꓐꓴ ꓡꓰ 3 ꓦ ꓟ 10 ꓠꓬꓲ ꓗꓪ ꓐꓰ 14 ꓠꓬꓲ ꓘꓴꓽ ꓗꓪ ꓟꓶꓽ ꓞ ꓮꓽ ꓘꓶꓸ ꓞ ꓡ ꓓꓴ ꓙꓳˍ ꓡꓳ ꓐꓰ ꓐꓯ ꓔ ꓡꓳ꓿ ꓟꓬ ꓟ ꓗꓴꓷꓼ ꓘꓴꓽ ꓗꓪ ꓟꓶꓽ ꓞ ꓮꓽ ꓘꓶꓸ ꓞ ꓡ ꓓꓴ ꓙꓳˍ ꓟ ꓬꓲ ꓔꓶ ꓠꓬ ꓬꓰ-ꓖꓳ ꓡꓳ ꓒꓱ꓾ ꓰ-ꓬ-ꓪ-ꓓꓲ ꓟꓴꓽ꓾ ꓐꓳ-ꓖꓳ ꓟꓴꓽ꓾ ꓟꓳꓻ ꓟꓴꓽ꓾ ꓗꓷ-ꓬꓲ ꓟꓴꓽˍ ꓐꓰ ꓠꓱꓸ ꓐꓯꓼ ꓡꓳ ꓒꓱ ꓓꓽ ꓟꓬ ꓗꓪ ꓥ ꓡꓳ ꓐꓰ ꓐꓯ ꓔ ꓡꓳ꓿ ꓟꓬ ꓟ ꓗꓴꓷꓼ ꓗꓪ ꓐꓰ 10,000 ꓘꓳꓼ ꓔꓯ ꓟꓳꓸ ꓢꓷꓸ ꓠꓲꓹ ꓙꓳ ꓢꓴ ꓐꓴ ꓡꓰ ꓟꓬ ꓟ ꓗꓴꓷꓼ ꓗꓪ ꓮ ꓟꓶ ꓟ ꓙꓵꓹ ꓗꓪ ꓟꓶꓽ ꓞ ꓮꓽ ꓟꓬꓹ ꓞꓲ ꓞ ꓡ ꓟ ꓠꓬ 43 ꓓꓲ-ꓖꓶ-ꓣꓲ ꓢꓰ-ꓠꓲ-ꓗꓷ ꓥ ꓡꓳ ꓐꓰ ꓐꓯ ꓔ ꓡꓳ꓿ ꓖꓳ ꓡꓱ ꓥ ꓟ ꓪꓴꓸ ꓠꓬꓲ ꓠꓯꓸ ꓠꓯꓸ ꓙꓵꓹ ꓗꓪ ꓙꓬꓽ ꓢꓲ ꓠꓬꓲ ꓟꓳꓻ ꓡꓳ ꓙꓵꓹ ꓗꓪ ꓠꓬ ꓟꓶꓽ ꓞ ꓮꓽ ꓘꓶꓸ ꓞꓲ ꓞ ꓡ ꓓꓴ ꓙꓳˍ ꓡꓳ ꓐꓰ ꓐꓯ ꓔ ꓡꓳ꓿ ꓖꓳ ꓡꓱ ꓥ ꓟ ꓪꓴꓸ ꓠꓬꓲ ꓑ ꓫꓵꓽ ꓐꓴ ꓔꓯ ꓜꓻ ꓟꓴ ꓢꓲ ꓠꓬꓲ ꓔꓬ ꓠꓹ ꓟ ꓐꓱ ꓐꓯ ꓔ ꓡꓳ ꓐꓰ Popular News ꓙ ꓠꓯꓸ ꓓꓳꓽ ꓗꓪ ꓐꓰ ꓢꓷ ꓪ ꓡꓳ꓿ ꓗꓽ ꓟꓽ ꓓꓲ ꓐꓴ ꓓꓻ ꓡꓳ ꓒꓱ ꓗꓪ ꓙꓳˍ ꓟ ꓠꓯ ꓞꓲ ꓦꓲ ꓓꓽ ꓗꓪ ꓠꓯ ꓞꓲ ꓮꓽ ꓟꓬꓹ ꓛꓲ ꓟꓽ ꓙꓳˍ ꓟ ꓪꓴꓸ ꓠꓬꓲ ꓠꓻ ꓫꓬꓹ ꓢꓴ ꓐꓴ ꓮꓽ ꓘꓶꓸ ꓛꓲ ꓫꓸ ꓔꓬ ꓟ ꓓꓳꓽ꓿ 2 ꓦ ꓟ 26 ꓠꓬꓲ 2025 ꓘꓳꓼ ꓕꓯ ꓗꓷ ꓛꓲ ꓗꓴꓷꓼ ꓫꓴ ꓗꓽ ꓟꓽ ꓓꓲ ꓐꓴ ꓓꓻ ꓡꓳ ꓒꓱ ꓓꓽ ꓗꓪ ꓙꓳˍ ꓟ ꓠꓯ ꓞꓲ ꓦꓲ ꓓꓽ ꓗꓪ ꓠꓬ ꓠꓯ ꓞꓲ ꓮꓽ ꓘꓶꓸ ꓛꓲ ꓟꓽ ꓙꓳ ꓡꓰˍ ꓟ ꓪꓴꓸ ꓠꓬꓲ ꓠꓻ ꓓꓴ ꓒꓬꓽ ꓓꓴ ꓔꓳꓹ ꓜꓳꓽ ꓔꓬ ꓢꓴ ꓠꓻ ꓫꓬꓹ ꓢꓴ ꓐꓴ ꓮꓽ ꓘꓶꓸ ꓛꓲ ꓫꓸ ꓔꓬ ꓡꓳ ꓐꓰ ꓐꓯ ꓔ ꓡꓳ꓿ ꓕꓱ ꓡꓱ ꓗꓷ ꓡꓰˍ ꓟ ꓠꓬ ꓮ ꓟꓶ ꓟ ꓙꓵꓹ ꓗꓪ ꓐꓴ ꓓꓻ ꓠꓯ ꓞꓲ ꓦꓲ ꓓꓽ ꓗꓪ ꓠꓬ ꓠꓯ ꓞꓲ ꓮꓽ ꓟꓬꓹ ꓛꓲ ꓟꓽ ꓙꓳ ꓡꓰˍ ꓟ ꓪꓴꓸ ꓠꓬꓲ ꓠꓻ ꓫꓬꓹ ꓢꓴ ꓐꓴ ꓜꓽ ꓠꓹ ꓟ ꓣꓱꓽ ꓠꓹ ꓟ ꓠꓯ ꓞꓲ ꓔꓯ ꓠꓬ ꓠꓯ ꓞꓲ ꓦꓲ ꓬꓲ ꓐꓽ ꓢꓲ ꓗꓪ ꓪꓴꓽ ꓠ ꓔ ꓟ ꓪꓴꓸ ꓠꓬꓲ ꓒꓴ ꓥ ꓟꓲ ꓮꓽ ꓟꓬꓹ ꓛꓲ ꓖꓴ ꓡꓰˍ ꓟ ꓥ ꓡꓳ ꓐꓰ ꓐꓯ ꓔ ꓡꓳ꓿ ꓠꓻ ꓫꓬꓹ ꓢꓴ ꓕꓲ ꓣꓳ ꓡꓰ ꓫꓸ ꓕꓱ ꓔ ꓟ ꓠꓬ ꓠꓯ ꓞꓲ ꓦꓲ ꓗꓪ ꓟꓹ ꓟ ꓐꓴ ꓡꓰ ꓠꓯ ꓞꓲ ꓦꓲ ꓗꓪ ꓠꓯ ꓞꓲ ꓟꓽ ꓡꓳꓼˍ ꓟ ꓪꓴꓸ ꓠꓬꓲ ꓕꓳ ꓶ ꓐꓳ ꓢꓲ ꓠꓬꓲ ꓬꓲ ꓐꓽ ꓢꓲ ꓗꓪ ꓗꓪ ꓠꓯ ꓞꓲꓼ ꓪꓴꓻ ꓠꓹ ꓟ ꓐꓱ ꓶ ꓐꓯ ꓔ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓬꓲ ꓐꓽ ꓢꓲ ꓗꓪ ꓠꓯ ꓞꓲꓼ ꓪꓴꓻˍ ꓟ ꓙꓵꓹ ꓕꓯ ꓬꓲ ꓒꓴꓽ ꓮꓽ ꓘꓶꓹ ꓛꓲ ꓠꓯꓸ ꓔ ꓟ ꓪꓴꓸ ꓠꓬꓲ ꓮꓽ ꓘꓶꓹ ꓛꓲ ꓫꓸ ꓔꓬ ꓡꓳ ꓐꓰ ꓐꓯ ꓔ ꓡꓳ꓿ ꓮ ꓟꓶ ꓟꓽ ꓙꓵꓹ ꓗꓪ ꓠꓬ ꓑꓴ ꓓꓻ ꓡꓳ ꓒꓱ ꓗꓪ ꓕꓲ ꓠꓬꓲ ꓡꓰ ꓕꓲ ꓠꓬꓲ ꓶꓻ ꓤ ꓒꓴꓽ ꓮꓽ ꓘꓶꓹ ꓛꓲ ꓓꓯ ꓡ ꓟ ꓪꓴꓸ ꓠꓬꓲ ꓑ ꓫꓬꓼ ꓐꓴ ꓮꓽ ꓘꓶꓹ ꓛꓲ ꓫꓸ ꓔꓬ ꓡꓳ ꓐꓰ KNG ꓓꓳꓽ ꓗꓪ ꓐꓰ ꓢꓷ ꓪ ꓡꓳ꓿ ꓪꓴ-ꓢ ꓟꓲꓽ ꓟꓯꓻ ꓔꓬ ꓟ ꓟꓬ ꓟ ꓗꓴꓷꓼ ꓗꓪ ꓗ-ꓕꓳ-ꓡꓲ ꓔꓲ ꓒ ꓕꓲ ꓣꓳ ꓟꓽ ꓙꓲ ꓢꓴ ꓐꓴ ꓡꓰ ꓢꓰꓼ ꓗꓷ ꓟ ꓓꓳꓽ 214 ꓠꓬꓲ 2025 ꓘꓳꓼ ꓕꓯ ꓗ-ꓕꓳ-ꓡꓲ ꓘꓴ ꓙꓲ ꓞꓳ ꓟ-ꓓ-ꓡꓯ ꓔꓲ ꓒ ꓙꓲ ꓔꓶ ꓗꓪ ꓪꓴ-ꓢ ꓟꓲꓽ ꓟꓯꓻ ꓔꓬ ꓟ ꓔꓲ ꓒ ꓓꓳ-ꓠ ꓟ-ꓔꓲ ꓔꓯ ꓠꓬ ꓟꓽ ꓙꓲ ꓢꓴ ꓐꓴ ꓡꓰ ꓢꓰꓼ ꓗꓷ ꓟ ꓔꓯ ꓔꓳꓹ ꓜꓳꓽ ꓡꓰꓳ ꓐꓰ ꓐꓯ ꓔ ꓡꓳ꓿ ꓖꓳ ꓡꓱ ꓥ ꓟ ꓪꓴꓸ ꓠꓬꓲ ꓟꓬ ꓟ ꓗꓴꓷꓼ ꓗ-ꓕꓳ-ꓡꓲ ꓘꓴ ꓙꓲ ꓞꓳ ꓔꓲ ꓒ ꓓꓽ ꓐꓴ ꓜꓴ ꓥ ꓟ CBCM ꓜꓴ ꓗꓪ ꓚꓳ ꓥ ꓟꓲ ꓟꓽ ꓙꓲ ꓢꓴ ꓐꓴ ꓡꓰ ꓔꓲ ꓒ ꓓꓽ ꓔꓯ ꓢꓰꓼ ꓗꓷ ꓟ ꓪꓴꓸ ꓠꓬꓲ ꓮꓽ ꓘꓶꓸ ꓛꓲ ꓠꓲꓹ ꓟ ꓟꓽ ꓢ ꓟ ꓚꓱꓹ ꓔꓯ ꓕꓳ ꓶ ꓗꓪ ꓐꓰ ꓐꓯ ꓑꓶ ꓗꓷ ꓟ ꓟꓲꓽ ꓥ ꓡꓳ꓿ ꓝꓮꓲ ꓟ-ꓓ-ꓡꓯ ꓔꓲ ꓒ ꓓꓽ ꓥ ꓟ ꓟ-ꓗꓴ ꓔꓲ ꓪꓰ ꓥ ꓟꓲ ꓟ-ꓓ-ꓡꓯ ꓔꓲ ꓒ ꓙꓲ ꓔꓶ ꓗꓪ ꓪꓴ-ꓢ ꓟꓲꓽ ꓟꓯꓻ ꓔꓬ ꓟ ꓔꓲ ꓒ ꓓꓳ-ꓠ ꓔꓯ ꓟꓽ ꓙꓲ ꓢꓴ ꓐꓴ ꓡꓰ ꓢꓰꓼ ꓗꓷ ꓟ ꓪꓴꓸ ꓠꓬꓲ ꓮꓽ ꓘꓶꓸ ꓛꓲ ꓠꓲꓹ ꓫꓸ ꓟꓬ ꓫꓸ ꓔꓳꓹ ꓜꓳꓽ ꓔꓬ ꓟ ꓚꓱꓹ ꓐꓰ ꓔꓲ ꓒ ꓓꓳ-ꓠ ꓦ ꓔꓯ ꓐꓹ ꓐ ꓪꓴ-ꓢ ꓡꓯꓼ ꓙ ꓗꓪ ꓛꓲ ꓠꓹ ꓟ ꓐꓱ ꓶ ꓪꓽ ꓘꓴ ꓙ ꓖꓶ ꓔꓬ ꓡꓳ ꓐꓰ ꓐꓯ ꓔ ꓟ ꓟꓲꓽ ꓥ ꓡꓳ꓿ ꓔꓲ ꓒ ꓓꓳ-ꓠ ꓟ-ꓔꓲ ꓠꓬ ꓪꓴ-ꓢ ꓟꓲꓽ ꓟꓯꓻ ꓔꓬ ꓟ ꓙꓵꓹ ꓕꓯ ꓣꓳ ꓓꓰ ꓡꓲꓽˍ ꓟ ꓣꓱꓽ ꓬꓯꓼ ꓣꓱꓽ ꓞ ꓔꓬ ꓢꓴ ꓐꓴ ꓐꓱ ꓶ ꓑꓶꓸ ꓑꓶꓸˍ ꓡꓰ ꓫꓸ ꓓꓴ ꓟꓶꓽ ꓓꓴ ꓮꓽ ꓟꓬꓹ ꓛꓲ ꓔꓳꓹ ꓜꓳꓽ ꓢꓲ ꓠꓬꓲ ꓪꓴ-ꓢ ꓟꓲꓽ ꓔꓯ ꓫꓵꓻ ꓗꓪ ꓛꓲ ꓟꓯꓻ ꓗꓷ ꓢꓴ ꓔꓲ ꓒ ꓕꓲ ꓣꓳˍ ꓟꓲꓽ ꓥ ꓡꓳ꓿ ꓟꓽ ꓙꓲ ꓢꓴ ꓐꓴ ꓡꓰ ꓮ ꓟꓶ ꓟꓽ ꓙꓲ ꓗꓪ ꓪꓴ-ꓢ ꓟꓲꓽ ꓟꓯꓻ ꓔꓬ ꓢꓴ ꓐꓴ ꓔꓯ ꓝꓴꓲ ꓟꓽ ꓙꓳ ꓙꓳ ꓟꓽ ꓢꓰꓼ ꓠꓹ ꓟ ꓐꓱ ꓶ ꓓꓰꓽ ꓔ ꓟ ꓟꓲꓽ ꓥ ꓡꓳ꓿ ꓝꓮꓲ ꓔꓲ ꓒ ꓓꓳ-ꓠ ꓟ-ꓔꓲ ꓠꓬ ꓟꓽ ꓫꓸ ꓟ ꓙꓵꓹ ꓕꓯ ꓟꓽ ꓙꓲ ꓢꓴ ꓐꓴ ꓡꓰ ꓬꓲ ꓔꓯ ꓫꓸ ꓕꓱ ꓢꓲ ꓠꓬꓲ ꓐꓰ ꓬꓲ ꓪꓽ ꓟꓲꓽ ꓕꓯꓽ ꓢꓲ ꓗꓪ ꓞꓲ ꓝꓲꓸ ꓖꓶ ꓠꓹ ꓟ ꓐꓱ ꓶ ꓐꓯˍ ꓟ ꓙꓵꓹ ꓕꓯ ꓔꓲ ꓒ ꓟ-ꓔꓲ ꓡꓰ ꓫꓸ ꓕꓱ ꓘꓶꓽ ꓠꓬ ꓥꓪ ꓠꓬ ꓐꓹ ꓐ ꓪꓴ-ꓢ ꓟꓲꓽ ꓙꓬ ꓗꓪ ꓡꓰ ꓝꓲ ꓝꓲꓸ ꓖꓶ ꓘꓶꓽ ꓠ ꓝꓲꓸ ꓖꓶ ꓢꓴ ꓥ ꓡꓳ ꓐꓰ ꓐꓯ ꓔ ꓟ ꓟꓲꓽ ꓥ ꓡꓳ ꓐꓰ ꓡꓳꓸ ꓟꓳꓻ ꓢꓴ ꓐꓴ ꓡꓰ ꓐꓯ ꓔ ꓡꓳ ꓐꓰ ꓢꓷ ꓪ ꓡꓳ꓿ ꓪꓴ-ꓢ ꓟꓲꓽ ꓟꓯꓻ ꓢꓴ ꓐꓴ ꓐꓱ ꓶ ꓮꓽ ꓟꓬꓹ ꓛꓲ ꓪꓽ ꓘꓴ ꓙ ꓠꓹ ꓟ ꓐꓱ ꓶ ꓟꓬ ꓟ ꓗꓴꓷꓼ ꓔꓲ ꓒ ꓓꓽ ꓣꓳ ꓥ ꓟ CBCM ꓣꓳ ꓗꓪ ꓐꓰ ꓐꓯ ꓔ ꓡꓳ ꓐꓰ ꓢꓷ ꓪ ꓡꓳ꓿ ꓔꓲ ꓒ ꓪꓸ ꓔꓲ ꓩ-ꓣꓷ-ꓢꓲ ꓠꓬ ꓠꓻ ꓔꓬ ꓟ ꓗꓪ ꓐꓰ ꓮ ꓔꓲꓸ ꓤ ꓓꓻ ꓡ ꓟ ꓓꓳ 309 ꓠꓬꓲ 2025 ꓘꓳꓼ ꓢꓲ ꓒ ꓦꓬꓼ ꓠꓬꓲ ꓞꓯ ꓔꓲ ꓒ ꓪꓸ ꓔꓲ ꓩ-ꓣꓷ-ꓢꓲ ꓠꓬ ꓠꓻ ꓓꓴ ꓒꓬꓱꓽ ꓓꓴ ꓔꓳꓹ ꓜꓳꓽ ꓔꓬ ꓟ ꓗꓪ ꓐꓰ ꓮ ꓔꓲꓸ ꓤ ꓓꓻ ꓡ ꓡꓳ ꓐꓰ ꓢꓷ ꓪ ꓡꓳ꓿ ꓔꓲ ꓒ ꓪꓸ ꓔꓲ ꓩ-ꓣꓷ-ꓢꓲ ꓠꓬ ꓗꓳꓸ ꓗꓷ ꓟ 214 ꓠꓬꓲ ꓗꓪ ꓐꓰ ꓠꓻ ꓓꓴ ꓒꓬꓱꓽ ꓓꓴ ꓔꓳꓹ ꓜꓳꓽ ꓔꓬ ꓟ ꓟꓲꓽ ꓥ ꓡꓳ ꓐꓰ ꓢꓷ ꓪ ꓡꓳ꓿ ꓬꓲ ꓠꓬ ꓠꓻ ꓔꓬ ꓟ ꓠꓬ ꓦ ꓐ ꓕꓲ ꓟ ꓟꓶ ꓫꓵꓽ ꓡꓰˍ ꓟ ꓟꓲꓽ ꓥ ꓡꓳ꓿ ꓢꓲ ꓒ ꓦꓬꓼ ꓠꓬꓲ ꓗꓪ ꓠꓬ ꓠꓻ ꓓꓴ ꓗꓪ ꓐꓰ ꓮ ꓔꓲꓸ ꓤ ꓓꓻ ꓡꓳ ꓐꓰ ꓪ-ꓔꓲ-ꓗꓷ ꓓꓳꓽ ꓗꓪ ꓐꓰ ꓢꓷ ꓪ ꓡꓳ꓿ ꓔꓲ ꓒ ꓪꓸ ꓔꓲ ꓩ-ꓣꓷ-ꓢꓲ ꓠꓬ ꓬꓲ 88 ꓘꓳꓼ ꓙꓳ ꓡꓰ ꓢꓴ ꓥ ꓢꓲ ꓠꓬꓲ ꓕꓲ ꓟꓲ ꓠꓯ ꓡꓱꓸ ꓗꓪ ꓔꓬ ꓟ ꓗ-ꓕꓳ-ꓡꓲ ꓙꓲ-ꓢꓴ ꓞꓲ ꓤ ꓐꓴ ꓔꓯ ꓧꓳꓹ ꓪꓴꓸ ꓟꓴ ꓔꓬ ꓢꓴˍ ꓟꓲ ꓥ ꓡꓳ꓿ ꓔꓲ ꓒ ꓪꓸ ꓔꓲ ꓠꓬ ꓐꓴ ꓟꓴ ꓗꓪ ꓠꓻ ꓫꓵꓽ ꓙꓳˍ ꓟ ꓪꓴꓸ ꓠꓬꓲ ꓢꓯꓼ ꓦ ꓓꓴ ꓫꓸ ꓔ ꓟ ꓪꓴꓸ ꓠꓬꓲ ꓠꓻ ꓫꓬꓹ ꓒꓬꓽ ꓫꓵ ꓔꓬ ꓟ ꓠꓬ ꓦ ꓐ ꓕꓲ ꓟ ꓙꓳ ꓡꓰˍ ꓟ ꓟꓲ ꓥ ꓡꓳ꓿ ꓠꓻ ꓔꓬ ꓟ ꓠꓻ ꓫꓵꓽ ꓗꓪ ꓐꓰ ꓮ ꓔꓲꓸ ꓤ ꓙꓽ ꓡ ꓟ ꓪꓴꓸ ꓠꓬꓲ ꓠꓬꓲ ꓬꓲ ꓔꓯ ꓠꓻ ꓫꓬꓹ ꓖꓶ ꓢꓴ ꓠꓯ ꓞꓲꓼ ꓟꓸ ꓒ ꓐꓴˍ ꓐꓰ ꓬꓲꓻ ꓙ ꓔꓳꓹ ꓙ ꓢꓴ ꓮꓽ ꓙꓵ ꓔꓯ ꓮꓽ ꓘꓶꓸ ꓛꓲ ꓫꓸ ꓟꓴ ꓐꓰ ꓫꓸ ꓟꓴ ꓒꓴꓽ ꓗꓷˍ ꓟꓲ ꓥ ꓟꓲ ꓫꓸ ꓕꓱ ꓗꓷˍ ꓡꓳ ꓐꓰ ꓢꓷ ꓪˍ ꓡꓳ꓿ ꓔꓬ ꓟ ꓢ ꓠꓻ ꓔꓬ ꓟ ꓔꓲ ꓒ ꓪꓸ ꓔꓲ ꓐꓱ ꓥ ꓟꓲ 3 ꓦ ꓟ 9 ꓠꓬꓲ 2025 ꓘꓳꓼ ꓞꓰ ꓟꓬ ꓟ ꓗꓴꓷꓼ ꓬꓰ ꓥꓳ ꓡꓳ ꓒꓱ ꓗꓪ ꓟꓬ ꓟ ꓗꓴꓷꓼ ꓔꓲ ꓒ ꓓꓽ ꓥ ꓟ ꓖ ꓡꓰ ꓠ ꓛꓸ ꓢꓲ ꓐꓴ ꓧꓳꓽ ꓪꓴꓸ ꓟꓴ ꓢꓲ ꓠꓬꓲ ꓔꓲ ꓒ ꓪꓸ ꓔꓲ ꓐꓱ ꓪꓽ ꓘꓴ ꓙ ꓖꓶ ꓗꓷ ꓟ ꓟꓲ ꓥ ꓡꓳ꓿ ꓕꓱ ꓪꓽ ꓘꓴ ꓜꓲ ꓓꓴ ꓠꓬ ꓟꓶ ꓘꓶꓼ ꓛꓳ ꓙꓵꓹ ꓕꓯ ꓬꓰ ꓗꓷ ꓟ ꓥ ꓡꓳ ꓐꓰ ꓢꓷ ꓪˍ ꓡꓳ꓿ ꓔꓲ ꓒ ꓓꓽ ꓐꓴˍ ꓐꓰ ꓔꓲ ꓒ ꓔꓲ ꓟ ꓐꓴ ꓙꓵꓻ ꓫꓵꓻ ꓢꓲ ꓤ ꓐꓴ ꓮꓽ ꓟꓬꓹ ꓥ ꓟꓲ ꓔ ꓡ ꓢꓲ ꓠꓬꓲ ꓔꓲ ꓒ ꓪꓸ ꓔꓲ ꓩ-ꓣꓷ-ꓢꓲ ꓐꓱ ꓪꓽ ꓘꓴ ꓙ ꓖꓶ ꓗꓷꓳ ꓐꓰ ꓢꓷ ꓪˍ ꓡꓳ꓿ ꓠꓻ ꓡꓳ ꓘꓳ ꓡꓳ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓡꓯꓼ ꓫꓬꓻ ꓮꓽ ꓟꓬꓹ ꓖꓶ ꓓꓴ ꓬꓰ ꓡꓯ꓿